ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓡꓰ ꓕꓲ ꓟꓴꓽ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ 2025 ꓘꓳꓼ 7 ꓦ ꓟ 9 ꓠꓬꓲ ꓗꓪ ꓑ ꓙꓽ ꓪ ꓠ ꓔ ꓟ ꓬꓲ ꓕꓲ ꓟꓳꓼ ꓔꓯ ꓧꓶꓸ ꓕꓯ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓔꓱꓹ ꓕ ꓟ ꓢꓲ ꓫꓬ ꓕꓳ ꓶ ꓗꓪ ꓟ ꓡꓳ ꓒꓱ ꓪꓴꓽ ꓙꓱ ꓟꓲ ꓠꓲ ꓡ ꓞꓳ ꓞꓳ ꓙꓳ ꓙꓱ ꓟꓴ ꓗꓪ ꓡꓰ ꓫꓴ ꓐꓴ ꓥ ꓡꓳ꓿ ꓓ ꓪꓴ ꓠꓬ ꓪꓴ-ꓢ ꓢꓲ ꓫꓬ ꓕꓳ ꓶ ꓝꓲ ꓔꓯ ꓥꓯ ꓞꓲ ꓞꓲ ꓡꓲ ꓬ ꓕꓲ ꓣꓳ ꓟ ꓗꓪ ꓐꓰ ꓦ ꓢꓯꓼ ꓪ ꓗꓷ ꓡ ꓥꓳ꓿ ꓠꓬꓲ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ 11 ꓕꓱ 1 ꓝꓲ ꓗꓪ ꓐꓰ 7 ꓝꓲ ꓗꓪ ꓛꓲ ꓥ ꓡꓳ꓿ ꓠꓬꓲ ꓠꓬꓲ ꓟ ꓢꓲ ꓫꓬ ꓕꓳ ꓶ ꓗꓪ ꓠꓬ ꓬꓰ-ꓢꓴ ꓠꓬ ꓬꓲ ꓝꓲ ꓓꓴ ꓐꓴ ꓔꓯ ꓖꓶˍ ꓟ ꓕꓳ ꓪ ꓐꓰ ꓢꓰꓼ ꓪ ꓔꓯ ꓡꓳ ꓟꓳ ꓪ ꓡꓳ꓿ ꓟꓽ ꓙꓲˍ ꓟ ꓠꓲꓽ ꓐꓰ ꓠꓻ ꓫꓬꓹ ꓖꓶ ꓠꓹ ꓟ ꓕꓳ ꓪ ꓔꓯ ꓖꓶˍ ꓡꓳ꓿ ꓬꓲ ꓛꓳꓽ ꓒꓯꓹ ꓮꓽ ꓟꓬꓹ ꓗꓪ ꓐꓰ 12 ꓣꓳ ꓔꓯ ꓢꓲꓽ ꓢꓲ ꓠꓬꓲ ꓬꓲ ꓝꓲ ꓓꓴ ꓟꓬꓱꓽ ꓔꓯ ꓬꓲ ꓝꓲˍ ꓟ ꓠꓬ ꓢꓷꓸ ꓠꓲꓹ ꓙꓳ ꓢꓴ ꓒꓴ ꓫꓵ ꓙꓳ ꓢꓴ ꓐꓴ ꓔꓯ ꓟꓽ ꓢꓲꓽ ꓢꓲ ꓙꓽ ꓣꓳ ꓢꓴ ꓔꓱꓹ ꓣꓳ ꓢꓴ ꓢꓲ ꓒꓽ ꓟꓬꓱꓽ ꓔꓯ ꓟꓬꓽ ꓠꓬꓲ ꓢꓰꓼ ꓕꓴ ꓠꓲꓹ ꓙꓳ ꓢꓴ ꓐꓴ ꓔꓯ ꓡꓰ ꓢꓲ ꓔ ꓟ ꓥ ꓡꓳ꓿ ꓢꓲ ꓒꓽ ꓬꓰ-ꓢꓴ ꓠꓬ ꓟꓲ ꓠꓯ ꓗꓪ ꓬꓲ ꓓꓴ ꓙꓳˍ ꓟ ꓟꓬꓱꓽ ꓔꓯ ꓚꓵ ꓚꓵ ꓢꓰꓼ ꓕꓴ ꓢꓲ ꓟꓬꓱꓽ ꓔꓯ ꓙꓵꓻ ꓠꓲꓹ ꓙꓳ ꓢꓴ ꓐꓴ ꓐꓰ ꓕꓲ ꓪꓽ ꓟꓬꓱꓽ ꓬꓲꓼ ꓡꓳ ꓬꓲ ꓟ ꓥ ꓡꓳ꓿ ꓖꓳ ꓟ ꓡꓰ ꓐꓰ ꓚꓲ ꓛꓬ ꓤꓶꓻ ꓗꓪ ꓥ ꓟꓲ ꓢꓲ ꓒꓽ ꓬꓰ-ꓢꓴ ꓔꓯ ꓔꓱꓹˍ ꓟ ꓙꓵꓻ ꓠꓲꓹ ꓐꓰ ꓙꓵꓻ ꓢꓲ ꓠꓬꓲ ꓣꓳ ꓬꓲꓻ ꓔꓬ ꓟ ꓟꓬꓱꓽ ꓗꓪ ꓬꓲ ꓡꓰ ꓙ ꓖꓶ ꓔ ꓟ ꓔꓯ ꓣꓳ ꓢꓰꓼ ꓕꓴ ꓬꓰ ꓢꓲ ꓠꓬꓲ ꓚꓲ ꓛꓬ ꓢꓰꓼ ꓐꓽˍ ꓟ ꓗꓪ ꓐꓰ ꓙꓲ-ꓢꓴ ꓢꓰꓼ ꓪ ꓔꓯ ꓛꓳ ꓫꓵꓽ ꓢꓲ ꓔꓲ ꓢꓳ ꓠꓹ ꓟ ꓔꓱꓹˍ ꓟ ꓙꓵꓻ ꓠꓲꓹ ꓙꓳ ꓢꓴ ꓒꓬꓱꓼ ꓡ ꓠꓹ ꓟ ꓢꓰꓼ ꓕꓴ ꓓꓰ ꓬꓲ ꓡꓰ ꓐꓰ ꓠꓬꓲꓸ ꓠꓬꓲ ꓟ ꓢꓲ ꓫꓬ ꓕꓳ ꓶ ꓝꓲ ꓗꓪ ꓐꓰ ꓢꓰꓼ ꓖꓴ ꓩꓴ ꓡ ꓥꓳ꓿ ꓚꓵ ꓢꓲ ꓒꓽ ꓠꓴ ꓘꓪ ꓟ ꓢꓯꓼ ꓔꓯ ꓥꓪ ꓗꓳ ꓣꓳ ꓠꓲꓹ ꓫꓵ ꓮꓽ ꓙꓵ ꓠꓯ ꓘꓪ ꓵ ꓢꓴ ꓥꓪ ꓠꓬ ꓠꓴ ꓔꓯ ꓡꓲ ꓡ ꓥꓳ꓿ ꓬꓰ-ꓢꓴ ꓚꓵ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓳ ꓟꓶˍ ꓟ ꓡꓰ ꓛꓰ ꓙꓱ ꓠꓬꓲ ꓕꓲ ꓟꓲ ꓕꓯ ꓢꓲ ꓡꓲ ꓟꓶ ꓝꓲ ꓡꓯ꓿ ꓠꓴ ꓒꓬꓱ ꓕꓯ ꓗꓪ ꓥꓪ ꓟꓳ ꓡꓰ ꓕꓯ ꓙꓱ ꓠꓬꓲ ꓡꓳ ꓐꓯ ꓡꓯ꓿ ꓬꓰ-ꓢꓴ ꓚꓬꓴ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓴ ꓟꓶ ꓟ ꓡꓰ ꓐꓰ ꓥꓪ ꓟꓲ ꓟꓶ ꓠꓲꓹ ꓫꓵ꓿ ꓠꓴ ꓫꓵꓻ ꓙ ꓟ ꓔꓯ ꓡꓰ ꓙꓬ ꓠꓬ ꓠꓴ ꓐꓬꓱ ꓥꓪ ꓟꓳꓻ ꓥꓳ꓿ ꓥꓪ ꓠꓲꓹ ꓫꓬ ꓟꓬ ꓫꓬ ꓫꓬ ꓡꓰ ꓢꓲ ꓣꓱꓽ ꓛꓰ ꓡꓰ ꓙꓬ ꓥꓳ꓿ ꓬꓰ-ꓢꓴ ꓚꓬꓴ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓴ ꓟꓶ ꓟ ꓡꓰ ꓐꓰ ꓥꓪ ꓟꓲ ꓟꓶ ꓠꓲꓹ ꓫꓵ꓿ ꓕꓱ ꓕꓲ ꓑ ꓥ ꓟꓲ ꓢꓲ ꓫꓬ ꓕꓳ ꓶ ꓗꓪ ꓟ ꓡꓳ ꓒꓱ ꓙꓱ ꓓꓰ ꓥ ꓕꓲ ꓒ ꓤ ꓬꓳ ꓒꓴ ꓗꓪ ꓐꓰ ꓢꓲ ꓚ ꓟꓳ ꓚ ꓩꓴ ꓡ ꓥꓳ꓿ ꓧꓪ ꓧꓪ ꓕꓱ ꓕꓲ ꓙꓵꓹ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓲ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓲ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ ꓜꓶ-ꓐꓴ-ꓟꓶ ꓐꓯ-ꓡ ꓡꓳ ꓒꓱ ꓐꓴ ꓡꓰ ꓕꓲ ꓛꓳ ꓬꓲꓻ ꓠꓹ ꓟ ꓪꓽ ꓡꓯꓽ ꓧꓳ ꓫꓱꓹ ꓡꓯꓽ ꓧꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓵꓽ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓴꓽ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱꓼ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ ꓡ ꓐꓯˍ ꓟ ꓣꓳ ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓞꓲꓹ ꓗꓪ ꓐꓰ 17 ꓞꓲꓹ ꓗꓪ ꓫꓵꓻ ꓓꓰ ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮꓸ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓵꓽ-ꓠ꓾ ꓜꓶꓻ ꓐꓴ ꓟꓶ ꓪꓸ ꓔꓲꓸ ꓥ ꓟ ꓫꓬ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓹ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮꓸ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮꓸ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮꓸ-ꓐ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥ ꓐꓯ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓤ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲ ꓦꓲ ꓠꓬ ꓪꓰ ꓤ ꓢ ꓣꓳ ꓔꓯ ꓖꓶ ꓤ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓱꓽ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓱꓽ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓷ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓵꓹ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬꓰ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓸ ꓠꓬ ꓞꓽ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓕꓱ ꓕꓲ ꓑ ꓥ ꓟꓲ ꓟꓲ ꓠꓲ ꓡ ꓞꓳ ꓞꓳ ꓣꓳ ꓚꓱꓹ ꓔꓲ ꓥ ꓙꓽ ꓢꓲ ꓓꓽ ꓠꓽ ꓥ ꓟ ꓗꓪ ꓐꓰ ꓢꓷ ꓙ ꓟꓳ ꓙ ꓩꓴ ꓡ ꓥꓳ꓿ ꓕꓲ ꓟꓵ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓤ ꓬꓲ ꓕꓲ ꓧꓶ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓷ ꓙ ꓟꓳ ꓙ ꓠꓲ ꓫꓬ ꓟ ꓬꓲ ꓚꓱ ꓥ ꓞꓲ ꓗꓳ ꓛꓲ ꓡꓳ ꓟ ꓤ ꓠꓴ ꓤ ꓐꓴ ꓔꓯ ꓮ ꓡꓲ ꓟꓸ ꓖꓶ ꓠꓯꓹ ꓟ ꓚꓱ ꓗꓪ ꓐꓰ ꓢꓷ ꓙ ꓟꓳ ꓙ ꓩꓴ ꓡ ꓥꓳ꓿ ꓞꓲ ꓗꓳ ꓛꓲ ꓡꓳ ꓟ ꓤ ꓠꓴ ꓤ ꓐꓴ ꓔꓯ ꓟꓸ ꓖꓶ ꓑꓱ ꓖꓶ ꓠꓹ ꓟ ꓗꓪ ꓕꓱ ꓡꓱ ꓫꓵ ꓚꓱ ꓔꓯ ꓮꓽ ꓘꓶꓸ ꓙ ꓟꓳ ꓠ ꓗꓹ ꓡꓳ꓿ ꓤ ꓠꓴ ꓤ ꓐꓴ ꓬꓲ ꓪꓽ ꓓꓴꓽ ꓙ ꓟ ꓪꓴꓽ ꓡ ꓟ ꓗꓪ ꓐꓰ ꓣꓳ ꓠꓯꓸꓼ ꓗꓪ ꓦ ꓡꓱ ꓓꓴ ꓚꓱ ꓔꓯ ꓟꓽ ꓠ ꓓꓴ ꓡꓰ ꓠꓹ ꓟ ꓐꓱ ꓖꓶ ꓬꓲ ꓚꓱꓹ ꓜꓳꓽ ꓜꓳꓽ ꓟꓸ ꓖꓶ ꓪ ꓡꓰ ꓠꓹ ꓟ ꓣꓱꓽ ꓚꓬ ꓡꓳ꓿ ꓓꓽ ꓪꓴꓸ ꓠꓬ ꓠꓴ ꓠꓯꓸꓼ ꓐꓰ ꓢꓷꓸ ꓗꓴꓸ ꓠꓯꓹ ꓟ ꓝꓴꓲ ꓟꓽ ꓓꓰ ꓓꓰ ꓟꓸ ꓖꓶ ꓪ ꓡꓰ ꓝꓲ꓿ ꓤ ꓠꓴ ꓤ ꓐꓴ ꓕꓲ ꓫꓵꓽ ꓫꓵꓽ ꓗꓪ ꓬꓲꓻ ꓥꓳꓽ ꓡꓰ ꓕꓯ ꓮꓸ ꓫꓵ ꓑꓶꓸ ꓓꓴ ꓕꓱ ꓡꓱ ꓬꓰ ꓡ ꓐꓰ ꓠ ꓠꓬꓲ ꓢꓲ ꓬꓲ ꓪꓽ ꓡꓰ ꓒꓳꓹ ꓖꓶ ꓡ ꓟ ꓫꓸ ꓪ ꓔꓯ ꓠ ꓡꓳꓹ ꓖꓶ ꓢꓲ ꓬꓲ ꓟꓶꓽ ꓗꓪ ꓮ ꓡꓲ ꓫꓵꓽ ꓗꓪ ꓥꓳꓽ ꓡꓰ ꓟ ꓔꓯ ꓟꓸ ꓖꓶ ꓪ ꓡꓰ ꓝꓲ ꓠꓹ ꓟ ꓥ ꓮꓽ ꓘꓶꓸ ꓣꓱꓽ ꓚꓬ ꓡꓳ꓿ ꓟꓽ ꓞꓲ ꓬꓲ ꓪꓽ ꓔꓯ ꓮ ꓕꓯ ꓥ ꓟꓲ ꓠꓲꓹ ꓠꓴ ꓡꓳ ꓐꓰ ꓐꓯ ꓖꓶ ꓮ ꓡꓲ ꓗꓸ ꓠꓬꓲ ꓥ ꓐꓯ ꓠꓬ ꓬꓲ ꓪꓽ ꓬꓲꓻ ꓥꓳꓽ ꓡꓰ ꓕꓯ ꓥ ꓟꓲ ꓥꓪ ꓔꓯ ꓮꓽ ꓐꓽ ꓮꓽ ꓟ ꓠꓬ ꓠꓲꓹ ꓠꓴ ꓐꓷ ꓐꓰ ꓓꓴꓽ ꓙꓽ ꓪ ꓡꓰ ꓝꓲ ꓠꓹ ꓟ ꓥ ꓡꓳ꓿ ꓝꓮꓲ ꓕꓲ ꓫꓵꓽ ꓠꓬ ꓗ ꓫꓵ ꓐꓰ ꓠꓲꓹ ꓙꓽ ꓟꓬ ꓗꓪ ꓟ ꓤ ꓠꓴ ꓤ ꓐꓴ ꓬꓲ ꓪꓽ ꓬꓲꓻ ꓐ ꓡ ꓟ ꓗ ꓫꓵ ꓔꓯ ꓡꓰ ꓬꓲꓻ ꓝꓲ ꓠꓯꓹ ꓟ ꓔꓯ ꓥꓳꓽ ꓐꓯ ꓠꓬ ꓟꓶꓽ ꓘꓶꓽ ꓦꓲ ꓙꓵꓹ ꓙ ꓡꓰ ꓕꓯ ꓩꓴ ꓕ ꓛꓳ ꓬꓲ ꓪꓽ ꓔꓯ ꓝꓴꓲ ꓖꓶ ꓕꓯ ꓠꓲꓹ ꓙꓽ ꓟꓬ ꓗꓪ ꓟ ꓗꓪ ꓐꓰ ꓬꓲ ꓪꓽ ꓬꓲꓻ ꓥꓳꓽ ꓡꓰ ꓕꓯ ꓕꓲ ꓑꓹ ꓤ ꓠꓽ ꓝꓲ ꓟ ꓟꓽ ꓥ ꓠꓬ ꓡꓳ ꓖꓪ ꓓꓴ ꓔꓯ ꓠꓻ ꓡꓰ ꓕꓲ ꓙꓵꓹ ꓛꓲ ꓦ ꓝꓲ ꓟ ꓕꓱ ꓡꓱ ꓬꓲꓻ ꓖꓶ ꓠ ꓗꓹ ꓟ ꓥ ꓡꓳ꓿ ꓠꓲꓹ ꓠꓴ ꓟ ꓮꓽ ꓐꓽ ꓟ ꓣꓱꓽ ꓢꓴ ꓐꓴ ꓝꓮꓲ ꓕꓲ ꓫꓵꓽ ꓠꓬ ꓤ ꓠꓴ ꓤ ꓐꓴ ꓡꓰ ꓙꓲ ꓟ ꓬꓲꓻ ꓓꓳ ꓡ ꓕꓯ ꓥꓪ ꓤ ꓥꓪ ꓤ ꓟꓶ ꓠꓬ ꓮꓽ ꓘꓶꓸ ꓓ ꓐꓷ ꓥ ꓐꓰ ꓐꓯ ꓪ ꓡꓰ ꓝꓲ꓿ ꓕꓱ ꓡꓱ ꓐꓯ ꓖꓶ ꓟ ꓗꓪ ꓐꓰ ꓤ ꓠꓴ ꓤ ꓐꓴ ꓬꓲ ꓪꓽ ꓠꓲꓹ ꓟ ꓠꓯꓸꓼ ꓗꓪ ꓢꓯꓼ ꓕꓴ ꓠꓲꓹ ꓙꓳ ꓡ ꓥꓳ꓿ ꓙꓲ ꓟ ꓚꓱꓹ ꓗꓪ ꓞꓳ ꓫꓱꓽ ꓡ ꓥꓳ꓿ ꓤ ꓠꓴ ꓤ ꓐꓴ ꓠꓬ ꓣꓳ ꓮꓽ ꓐꓽ ꓮꓽ ꓟ ꓐꓴ ꓫꓱꓽ ꓟ ꓔꓯ ꓛꓳ ꓢꓲ ꓞꓳ ꓫꓱꓽ ꓟ ꓥ ꓡꓳ꓿ ꓖꓳ ꓟ ꓑꓶꓸ ꓓꓴ ꓮꓽ ꓐꓽ ꓮꓽ ꓟ ꓣꓱꓽ ꓢꓴ ꓐꓴ ꓣꓳ ꓤ ꓠꓴ ꓤ ꓐꓴ ꓟꓲꓽ ꓙꓰ ꓗꓪ ꓫꓸ ꓪ ꓔꓯ ꓤ ꓟꓳ ꓢꓲ ꓕꓱ ꓠꓹ ꓟ ꓮꓸ ꓓꓲꓽ ꓣꓱꓽ ꓚꓬ ꓟ ꓥ ꓡꓳ꓿ ꓤ ꓠꓴ ꓤ ꓐꓴ ꓬꓲ ꓪꓽ ꓠꓲꓹ ꓟ ꓔꓯ ꓠ ꓡꓳꓹ ꓖꓶ ꓬꓲ ꓪꓽ ꓥꓪ ꓕꓯ ꓮꓸ ꓫꓵ ꓪꓴꓸ ꓠꓬꓲ ꓥꓪ ꓡ ꓠꓲꓹ ꓟ ꓫꓵ ꓢꓲ ꓠ ꓠꓬꓲ ꓖꓶ ꓪ ꓡꓰ ꓝꓲ꓿ ꓮꓽ ꓐꓽ ꓮꓽ ꓟ ꓣꓱꓽ ꓢꓴ ꓐꓴ ꓤ ꓟꓳ ꓠ ꓗꓹ ꓟ ꓠꓬ ꓮꓽ ꓘꓶꓸ ꓠ ꓡꓰ ꓠ ꓓꓶꓽ ꓟ ꓙꓱꓽ ꓟ ꓑꓲꓸ ꓟ ꓠ ꓠꓹ ꓟꓽ ꓢ ꓟ ꓫꓸ ꓪ ꓗꓪ ꓐꓰ ꓑꓲꓸ ꓟ ꓕꓱ ꓡꓱ ꓫꓵꓽ ꓥꓯ ꓤ ꓠꓱ ꓤ ꓐꓴ ꓬꓲ ꓪꓽ ꓠꓲꓹ ꓟ ꓔꓯ ꓮꓽ ꓘꓶꓻ ꓠꓻ ꓡꓰ ꓝꓲˍ ꓟ ꓥ ꓡꓳ꓿ ꓖꓳ ꓟ ꓑꓶꓸ ꓓꓴ ꓮꓽ ꓐꓽ ꓮ ꓟ ꓣꓱꓽ ꓢꓴ ꓐꓴ ꓞꓲꓼ ꓣꓳˍ ꓟ ꓤ ꓠꓱ ꓤ ꓐꓴ ꓔꓯ ꓠꓲꓹ ꓟ ꓫꓵꓻ ꓢꓲ ꓟꓸ ꓖꓶˍ ꓠꓬ ꓤ ꓠꓱ ꓤ ꓐꓴ ꓬꓲ ꓪꓽ ꓥ ꓟꓲ ꓣꓳ ꓐꓰ ꓘꓶꓽ ꓠ ꓡꓳꓹ ꓡ ꓢꓲ ꓠꓬꓲ ꓤ ꓠꓱ ꓤ ꓐꓴˍ ꓐꓰ ꓣꓳ ꓐꓴ ꓠꓬꓲ ꓗꓳꓸ ꓙ ꓗꓪ ꓢ ꓢ ꓐꓰ ꓗꓹ ꓛꓲ ꓛꓲ ꓐꓰ ꓔꓬ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿ ꓓꓵꓽ ꓐ ꓠꓬ ꓟꓴꓽ ꓖꓪ ꓡꓰ ꓫꓴ ꓒꓴ ꓖꓶˍ ꓟ ꓬꓲ ꓙꓵꓽ ꓥ ꓡꓳ꓿ ꓥꓪ ꓠꓴꓽ ꓮ ꓪꓵ ꓠꓬꓲ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓮꓽ ꓙꓵ ꓢꓴ ꓠ ꓠꓹ ꓘꓳ ꓣꓴ ꓙꓰ ꓓꓴ ꓬꓲ ꓡꓰ ꓮꓽ ꓙꓵ ꓢꓴ ꓧꓪ ꓧꓪ ꓔꓬ꓿